ꓮꓽ ꓙꓵ ꓢꓴ ꓧꓪ ꓧꓪ ꓠꓬꓲ ꓠꓬꓲ ꓠꓬ ꓓꓴ ꓫꓬ ꓢꓴ ꓙꓳ ꓡ ꓕꓯ ꓣꓳ ꓪ ꓗꓴ ꓦꓲ ꓓꓽ ꓟ ꓔꓯ ꓔꓲ ꓡꓴ ꓟ ꓑ ꓦꓬꓼ ꓠꓬꓲ ꓥ ꓡꓳ꓿ ꓓꓴ ꓫꓬ ꓢꓴ ꓙꓳ ꓡ ꓕꓯ ꓣꓳ꓾ ꓓꓴ ꓫꓬ ꓢꓴ ꓒꓲ-ꓕꓴ꓾ ꓓꓴ ꓫꓬ ꓢꓴ ꓒꓳ-ꓡꓳ ꓐꓰ ꓓꓴ ꓫꓬ ꓢꓴ ꓟꓰ-ꓣꓲ ꓟ-ꓬ ꓐꓯ ꓟ ꓣꓳ-ꓟ ꓡꓳ ꓒꓱ ꓗꓪ ꓙꓳ ꓟ ꓪ ꓘꓴ ꓦꓲ ꓓꓽ ꓟ ꓡꓲ ꓟ ꓗꓪ ꓟ ꓓꓴ ꓫꓬ ꓢꓴ ꓙꓳ ꓡ ꓕꓯ ꓣꓳ ꓪ ꓘꓴ ꓦꓲ ꓠꓬ ꓘꓴ ꓜꓴ ꓞꓳ ꓔꓯ ꓟꓳꓼ ꓬꓲ ꓪꓴꓸ ꓟ ꓐꓰ ꓠꓸ ꓑ ꓕꓲ ꓕꓲ ꓟ ꓐꓯ ꓢꓲ ꓢꓲ ꓙ ꓟꓳ ꓙ ꓔ ꓟ ꓟꓶ ꓟ ꓪ ꓘꓴ ꓦꓲ ꓓꓽ ꓟ ꓥ ꓡꓳ꓿ ꓪ ꓘꓴ ꓦꓲ ꓕꓱ ꓟ ꓠꓽ ꓗꓳ-ꓢ-ꓔꓯ-ꓔꓲ ꓢꓲ ꓒ ꓪ ꓔꓲ ꓡꓰ ꓔꓲ ꓡꓴ ꓔ ꓟ ꓐꓱ ꓗꓪ 313 ꓘꓳꓼ ꓕꓯ ꓫꓬꓹ ꓔ ꓟ ꓥ ꓢꓲ ꓖꓳ ꓕꓯ ꓗ ꓡꓯ ꓓ ꓣꓳ ꓦꓲ ꓐꓰ ꓐꓯ ꓢꓲ ꓘꓴ ꓡꓳ꓿ ꓬꓲ ꓪꓴꓸ ꓕꓯ ꓠꓬ ꓚꓴ ꓢꓲ ꓒ ꓬꓲ ꓪꓽ ꓘꓴ ꓦꓲ ꓐꓰ ꓢꓲ ꓙ ꓟꓳ ꓙ ꓔ ꓥ ꓟꓲ ꓖꓳ ꓗ ꓠꓯ ꓠꓬ ꓬꓳ-ꓦ ꓠꓬꓲ ꓣꓳ ꓥ ꓟ ꓗꓳ ꓓꓵ ꓕꓲ ꓒ ꓬꓳ-ꓦ ꓐꓰ ꓢꓲ ꓫꓬ ꓕꓳ ꓶ ꓐꓳ ꓢꓴ ꓬꓳ-ꓦ ꓐꓴ ꓡꓳ ꓙ ꓟꓳ ꓙ ꓟ ꓠꓯ ꓗꓪ ꓡꓯꓼ ꓙꓴ ꓔ ꓟ ꓥ ꓡꓳ꓿ ꓪꓽ ꓘꓴ ꓦꓲ ꓗꓪ ꓟ ꓔꓲ ꓖꓴ ꓗꓪ ꓠꓬ ꓝꓲ ꓫꓬ ꓢꓴ ꓒꓲ-ꓕꓴ ꓣꓴ ꓗꓷ ꓟ ꓔꓲ ꓖꓴ ꓔꓯ ꓥ ꓟꓲ ꓗꓷ ꓔ ꓡꓳ꓿ ꓪꓽ ꓘꓴ ꓦꓲ ꓗꓳ ꓟ ꓗꓪ ꓢꓲ ꓫꓬ ꓑ ꓑ ꓗꓷ ꓟ ꓡꓳ ꓪꓰ ꓗꓪ ꓝꓲ ꓫꓬ ꓢꓴ ꓒꓲ-ꓕꓴ ꓐꓰ ꓝꓲ ꓫꓬ ꓢꓴ ꓒꓳ-ꓡꓳ ꓬꓲ ꓪꓽ ꓐꓱ ꓔꓯ ꓥ ꓟꓲ ꓗꓷ ꓔ ꓡꓳ꓿ ꓣꓳ-ꓟ ꓡꓳ ꓒꓱ ꓗꓪ ꓟ ꓗ ꓔꓲ ꓓꓵ ꓪꓽ ꓘꓴ ꓦꓲ ꓐꓰ ꓔꓲ ꓒ ꓪ ꓠꓬꓹ ꓖꓴ ꓥ ꓟ ꓗꓪ ꓐꓰ ꓪꓽ ꓘꓴ ꓦꓲ ꓟꓲ ꓚꓬ ꓗꓪ ꓣꓳ-ꓟ ꓡꓳ ꓒꓱ ꓐꓰ ꓕꓲ ꓟꓲ ꓠꓯ ꓡꓱ ꓗꓪ ꓟ ꓪꓽ ꓘꓴ ꓦꓲ ꓬꓲ ꓪꓴꓸ ꓓꓵ ꓐꓰ ꓐꓯ ꓢꓲ ꓕꓳ ꓶ ꓐꓳ ꓔ ꓡꓳ꓿ ꓑꓮꓲ ꓕꓱ ꓟ ꓔꓯ ꓬꓰ ꓟ ꓠꓬ ꓔꓲ ꓒ ꓪ ꓔꓲ ꓔꓯ ꓒꓵꓽ ꓗ ꓬꓰ ꓟ ꓠꓲꓹ ꓠꓴ ꓟ ꓐꓰ ꓔꓲ ꓒ ꓪ ꓔꓲ ꓐꓰ ꓕꓲ ꓠꓲꓹ ꓕꓲ ꓪꓽ ꓥ ꓟ ꓢꓷꓸ ꓡꓰ ꓓꓴ ꓥ ꓡꓳ꓿ ꓮꓸ-ꓕꓲ-ꓬꓳ ꓡꓳ ꓒꓱ ꓗꓪ ꓟ ꓝꓲ ꓫꓬ ꓢꓴ ꓲ-ꓠꓬ-ꓢꓴ ꓐꓯ ꓔ ꓟ ꓠꓬ ꓔꓲ ꓒ ꓪ ꓔꓲ ꓠꓬ ꓠꓵꓻ ꓠꓲꓹ ꓮꓽ ꓙꓵ ꓬꓲ ꓚꓳ ꓟꓶ ꓕꓲ ꓟ ꓡꓱꓸ ꓔꓯ ꓙꓵꓽ ꓢꓴ ꓕꓲ ꓣꓳ ꓥ ꓡꓳ ꓐꓰ ꓟꓲ ꓐꓯ ꓔ ꓡꓳ꓿